ꓧꓪ ꓧꓪ ꓙꓲ-ꓢꓴ ꓠꓬꓲ ꓟꓲ ꓝꓮꓲ ꓕꓲ ꓧꓪ ꓪꓴ-ꓢ ꓤ ꓠꓱ ꓐꓴ ꓜꓲ ꓡꓯꓽ ꓘꓳ ꓢꓲ ꓦ ꓜꓽ ꓓꓴ ꓜꓽ ꓠꓹ ꓟ ꓦ ꓗꓪ ꓡꓵꓹ ꓔꓴ ꓖꓶˍ ꓟ ꓟꓶ ꓠꓹ ꓟ ꓐꓱ ꓕꓱ ꓡꓱ ꓜꓲ ꓡ ꓓꓴ ꓟ ꓥꓳ꓿ ꓖꓳ ꓡꓱ ꓥ ꓟꓲ ꓣꓳ ꓓꓵꓽ ꓙꓽ ꓠꓬ ꓟꓸ ꓒ ꓠꓬ ꓮ ꓡꓲ ꓐꓯ ꓡ ꓥ ꓢꓲ ꓮ ꓡꓲ ꓟꓸ ꓡ ꓥ ꓢꓲ ꓪꓴꓸ ꓡꓰ ꓕꓽ ꓓꓵꓽ ꓙꓽ꓿ ꓪꓴ-ꓢ ꓔꓯ ꓡꓯꓼ ꓙꓱ ꓢꓲ ꓥ ꓪꓴ-ꓢ ꓠꓴ ꓢꓲꓽ ꓫꓬ ꓟ ꓦ ꓗꓪ ꓐꓰ ꓥꓪ ꓠꓴꓽ ꓐꓱ ꓶ ꓧꓪꓸ ꓛꓲ ꓓꓴ ꓮ ꓡꓲ ꓫꓵꓽ ꓥꓪ ꓠꓴꓽ ꓔꓯ ꓬꓲꓼ ꓠꓬꓲꓸ ꓖꓶ ꓓꓴ ꓙꓳˍ ꓟꓲ ꓥꓪ ꓠꓴꓽ ꓔꓯ ꓬꓲꓼ ꓠꓬꓲꓸ ꓖꓶ ꓡꓯ ꓐꓯˍ ꓟ ꓣꓳ ꓪꓴ-ꓢ ꓔꓯ ꓢꓲ ꓡꓯꓼ ꓙꓱ ꓕꓯ ꓣꓳ ꓪ ꓜꓲ ꓙ ꓜꓲ ꓡꓰ ꓓꓴ ꓥ ꓪ꓿ ꓢꓲꓽ ꓫꓬ ꓕꓳ ꓶ ꓗꓪ ꓬꓲ ꓪꓴꓸ ꓕꓲ ꓝꓲꓸ ꓵ ꓠꓲꓹ ꓫꓵˍ ꓟ ꓠꓬ ꓬꓲ ꓚꓰ ꓬꓲ ꓪꓴꓸ ꓕꓳ ꓶ 2 ꓕꓱ 17 ꓝꓲꓸ ꓗꓪ ꓕꓱ ꓡꓱ ꓐꓳ ꓔ ꓡꓳ꓿ ꓖꓳ ꓡꓱ ꓥ ꓟꓲ ꓙꓲˍ ꓟ ꓐꓰ ꓥꓶˍ ꓟ ꓔꓯ ꓦꓰꓽ ꓗꓴˍ ꓟ ꓢꓷꓸ ꓠꓲꓹ ꓢꓷꓸ ꓜꓲ ꓗꓪ ꓟ ꓢꓷꓹ ꓢꓶꓽ ꓠꓬ ꓠꓴ ꓧꓽ ꓜꓽ ꓟꓽ ꓓ꓿ ꓮ ꓡꓲꓳ ꓐꓯ ꓠꓬ ꓢꓷꓹ ꓢꓶꓽ ꓖꓳ ꓟ ꓠꓴ ꓜꓽ ꓗꓷˍ ꓕꓲ ꓠꓬꓲ ꓠꓬ ꓮ ꓡꓲ ꓥ ꓟꓲ ꓫꓵꓻ ꓥꓳ ꓐꓯ ꓖꓶˍ ꓡꓳ꓿ ꓕꓲ ꓗꓪ ꓠꓬꓲꓸ ꓟꓲ ꓢꓳ ꓠꓲꓹ ꓫꓵˍ ꓟ ꓡꓵꓹ ꓔꓴ ꓖꓶ ꓡꓯꓽ ꓘꓳ ꓠꓲꓹ ꓫꓵˍ ꓟ ꓟꓸ ꓟꓲ ꓠꓬ ꓞꓳ ꓤ ꓢꓯꓸ ꓡ ꓟ ꓠꓬ ꓠꓬꓲꓽ ꓧꓪꓹ ꓢꓯꓸ ꓡ ꓓꓴ ꓙꓳˍ ꓐꓷ ꓐꓯˍ ꓟ ꓟꓸ ꓟꓲ ꓗꓪ ꓐꓰ ꓙꓻ ꓡꓯꓽ ꓘꓳˍ ꓥ꓿ ꓕꓲ ꓗꓪ ꓮꓸ ꓓꓯꓹ ꓐꓰ ꓲ ꓪꓽ ꓔꓯ ꓬꓲ ꓓꓰꓽ ꓐꓱ ꓗꓪ ꓔꓬ ꓝꓲˍ ꓕꓯ ꓢꓷꓹ ꓢꓶꓽ ꓕꓱ ꓟ ꓜꓽˍ ꓕꓲ ꓠꓬꓲ ꓠꓬ ꓮ ꓡꓲ ꓥ ꓟꓲ ꓚꓵ ꓚꓵ ꓫꓵꓻ ꓥꓳ ꓐꓰ ꓪꓴ-ꓢ ꓬꓲ ꓐꓯ ꓘꓶꓽ ꓗꓪ ꓬꓲ ꓚꓰ ꓪꓴꓸ ꓕꓳ ꓶ 2 ꓕꓱ 17 ꓝꓲꓸ ꓗꓪ ꓖꓳ ꓡꓱ ꓐꓯ ꓔ ꓡꓳ꓿ ꓖꓳ ꓡꓱ ꓥ ꓟꓲ ꓮꓸ ꓓꓯꓽ ꓠꓬ ꓢꓷꓹ ꓢꓶꓽ ꓖꓳ ꓟ ꓜꓽ ꓗꓷ ꓗꓸ ꓠꓯꓸ ꓧꓪꓽ ꓖꓳ ꓓꓱ ꓠꓬ 930 ꓘꓳꓼ ꓢꓯꓸ ꓔꓬ ꓢꓰꓽ ꓡꓳ꓿ ꓪꓴ-ꓢ ꓡꓰ ꓐꓯ ꓥꓳ ꓐꓯ ꓠꓬ ꓜꓽˍ ꓕꓲ ꓠꓬꓲ ꓟ ꓠꓬ ꓚꓵ ꓚꓵ ꓫꓵꓻ ꓥꓳ ꓐꓰ ꓐꓳ ꓔ ꓡꓳ꓿ ꓖꓳ ꓡꓱ ꓥ ꓟꓲ ꓮꓸ ꓓꓯꓽ ꓧꓪꓽ ꓖꓳ ꓓꓱ ꓢꓯꓸ ꓔꓬ ꓟ ꓠꓬ 930 ꓘꓳꓼ ꓮꓸ ꓫꓵ ꓪꓴꓸ ꓠꓬꓲ ꓕꓱ ꓡꓱ ꓥ ꓡ ꓐꓯ ꓕꓯ ꓦ ꓫꓵꓽ ꓟ ꓔꓯ ꓖꓴ ꓔꓬ ꓟ ꓬꓲ ꓟꓸ ꓟꓲ ꓥ ꓐꓷ꓿ ꓪꓴ-ꓢ ꓐꓰ ꓝꓸ ꓟꓽ ꓠꓸ ꓟ ꓪꓴ-ꓢ ꓐꓰ ꓙꓻ ꓡꓯꓽ ꓘꓳ ꓟꓽ ꓠꓸ ꓟ ꓪꓴ-ꓢ ꓠꓬꓲꓽ ꓗꓳ ꓚ ꓗꓪ ꓓꓶ ꓞꓷꓹ ꓗꓷ ꓟ ꓚꓵ ꓚ ꓓꓶꓸ ꓡꓰ ꓓꓶꓸ ꓟ ꓕꓱ ꓟ ꓔꓯ ꓐꓱ ꓫꓬ ꓐꓷ꓿ ꓝꓸ ꓡꓰ ꓟꓽ ꓠ ꓪꓽ ꓡꓰ ꓟꓽ ꓓ ꓟ ꓔꓯ ꓕꓱ ꓡꓱ ꓖꓴ ꓔꓬ ꓐꓷ꓿ ꓖꓳ ꓕꓯ ꓠꓬ ꓦ ꓫꓵꓽ ꓟ ꓔꓯ ꓟꓳꓸ ꓐꓯ ꓠꓲꓹ ꓫꓵ ꓫꓵꓽ ꓥ ꓐꓷ꓿ ꓬꓳ-ꓦ ꓕꓳ ꓶ 5 ꓕꓱ 25 ꓝꓲꓸ ꓗꓪ ꓕꓱ ꓡꓱ ꓐꓳ ꓔ ꓡꓳ꓿ ꓫꓵꓻ ꓢꓴ ꓠꓬ ꓡ ꓞꓳ ꓮꓸ ꓐꓲ ꓢꓯꓼ ꓑ ꓙꓽˍ ꓕꓯ ꓢꓯꓸ ꓡ ꓥꓳ ꓐꓰ ꓐꓳ ꓔ ꓡꓳ꓿ ꓫꓵꓻ ꓢꓴ ꓐꓯˍ ꓟ ꓕꓱ ꓟ ꓠꓽ ꓠꓲ ꓧꓪꓽ ꓖꓳ ꓓꓱ ꓫꓵꓻ ꓣꓳ ꓡꓱꓼ ꓙꓳ ꓗꓪ ꓔꓵꓸ ꓗꓷ ꓢꓴ ꓔꓯ ꓟꓽ ꓐꓯ ꓔꓬ꓿ ꓦ ꓗꓪ ꓫꓵꓻ ꓞꓹ ꓢꓴ ꓮꓸ ꓓꓯꓽ ꓗꓪ ꓐꓰ ꓢꓷꓹ ꓢꓷ ꓜꓽ ꓗꓷ ꓕꓲ ꓠꓬꓲ ꓗꓪ ꓫꓵꓻ ꓢꓴ ꓥ ꓕ ꓑꓳꓸ ꓠꓬ ꓡ ꓞꓳ ꓮꓸ ꓐꓲ ꓢꓯꓼ ꓑ ꓙꓽˍ ꓕꓯ ꓠꓬ ꓢꓯꓸ ꓡ ꓥꓳ ꓐꓰ ꓬꓳ-ꓦ ꓕꓳ ꓶ 5 ꓕꓱ 25 ꓝꓲꓸ ꓗꓪ ꓐꓳ ꓔ ꓡꓳ꓿ ꓥ ꓪ ꓕꓱ ꓟ ꓠꓬ ꓦ ꓗꓪ ꓪꓴ-ꓢ ꓐꓰ ꓙꓻ ꓡꓯꓽ ꓘꓳ ꓠꓹ ꓟ ꓦ ꓕꓲ ꓟ ꓟ ꓢꓯꓸ ꓡ ꓢꓲ ꓠꓲ ꓔꓯ ꓥꓳꓽ ꓕꓲ ꓟ ꓐꓯ ꓥꓳ ꓐꓯ ꓠꓬ ꓪꓽ ꓙꓱꓽ ꓟꓵꓽ ꓗꓪ ꓔꓬ ꓕꓯ ꓠꓬ ꓪꓰꓼ ꓮꓽ ꓘꓶꓸ ꓠꓬꓹ ꓥ꓿ ꓪꓰꓼ ꓮꓽ ꓘꓶꓸ ꓠꓬꓹ ꓕꓯ ꓠꓬ ꓟꓶꓽ ꓞ ꓮꓽ ꓘꓶꓸ ꓞꓹ ꓕꓯ ꓠꓽ ꓪꓰꓼ ꓠꓽ ꓟꓽ ꓟꓳꓻ꓿ ꓮ ꓗꓪ ꓕꓲ ꓟ ꓡꓰ ꓟꓽ ꓟꓳꓻ ꓮ ꓡꓲꓳ ꓐꓯ ꓠꓬ ꓢꓲꓹ ꓛꓬ ꓛꓲ ꓙꓴꓽ ꓘꓪ ꓙ ꓛꓲ ꓛꓲ ꓤ ꓠꓱ ꓠꓱ ꓤ ꓔ ꓟ ꓗꓪ ꓡꓱꓼ ꓓꓳꓽˍ ꓥ꓿ ꓖꓳ ꓡꓱ ꓥ ꓟꓲ ꓟꓶꓽ ꓦ ꓕꓲ ꓠꓬꓲꓽ ꓜꓳꓽ ꓦ ꓡ ꓥꓳ ꓐꓯ ꓠꓬ ꓣꓱꓽ ꓠꓬ ꓗꓪ ꓛꓲ ꓛꓲ ꓢꓯꓸ ꓡ ꓢꓲ ꓠꓲ ꓢꓲꓹ ꓛꓬ ꓗꓪ ꓣꓱꓽ ꓕꓲ ꓒꓵꓽ ꓡ ꓟ ꓡꓰ ꓐꓰ ꓕꓱ ꓡꓰ ꓪꓴ-ꓢ ꓮꓸ ꓐꓲ ꓢꓯꓼ ꓬꓰ-ꓢꓴ ꓙꓲ-ꓢꓴ ꓢꓯꓼ ꓑ ꓙꓽˍ ꓕꓯ ꓞꓳ ꓦ ꓟ ꓠꓬ ꓗꓶꓽ ꓓꓳꓽˍ ꓓꓴ ꓟ ꓗꓪ ꓢꓯꓸ ꓡ ꓟꓽ ꓠ ꓣꓳ ꓕꓱ ꓡꓱ ꓚꓬ ꓠꓬꓹ ꓪ ꓡꓰ ꓗꓶꓽ ꓬꓰ ꓖꓴ ꓟ ꓗꓪ ꓠꓽ ꓠꓲ ꓡ ꓞꓳ ꓮꓸ ꓐꓲ ꓶꓼ ꓓꓳ ꓫꓱꓹ ꓓꓳ ꓢꓯꓼ ꓑ ꓙꓽˍ ꓕꓯ ꓢꓯꓸ ꓡ ꓢꓲ ꓠꓲ ꓢꓯꓸ ꓡ ꓢꓲ ꓠꓲ ꓪꓴ-ꓢ ꓐꓰ ꓙꓻ ꓡꓯꓽ ꓘꓳ ꓠ ꓡꓳ ꓐꓯˍ ꓟ ꓬꓲ ꓟꓸ ꓟꓲꓽ ꓥ꓿ ꓬꓲ ꓪꓴꓸ ꓕꓲ ꓧꓪꓹ ꓢꓯꓸ ꓡ ꓟ ꓠꓬ ꓦ ꓢꓯꓸ ꓡ ꓟ ꓔꓯ ꓐꓯ ꓔꓬ ꓥ ꓐꓰ ꓐꓯ ꓠꓲꓹ ꓫꓸ ꓡꓳ꓿ ꓟ-ꓕꓲ 8 ꓕꓱ 22 ꓝꓲꓸ ꓗꓪ ꓬꓰ-ꓢꓴ ꓡꓰ ꓬꓲ ꓔꓯ ꓛꓳ ꓢꓴ ꓛꓳꓽ ꓒꓯꓹ ꓐꓴ ꓔꓯ ꓐꓯ ꓖꓶˍ ꓟ ꓠꓬ ꓥꓪ ꓗꓸ ꓠꓯꓸ ꓛꓳ ꓡꓯ꓾ ꓥꓪ ꓗꓸ ꓠꓯꓸ ꓛꓳ ꓡꓯ ꓐꓯˍ ꓕꓯ ꓐꓯ ꓕꓯ ꓠꓬ ꓟꓸ ꓒꓽꓳ ꓥꓪ ꓠꓬ ꓠꓴ ꓗꓸ ꓠꓯꓸ ꓛꓳ ꓙꓰ ꓓꓴ ꓥꓳ꓿ ꓖꓳ ꓡꓱ ꓥ ꓟꓲ ꓥꓪ ꓮꓽ ꓐꓽ ꓫꓵꓻ ꓕꓯꓽ ꓢꓲ ꓠꓲ ꓛꓳ ꓙꓰ ꓓꓴ ꓥ꓿ ꓥꓪ ꓮꓽ ꓐꓽ ꓫꓵꓻ ꓟꓳ ꓔꓵꓸ ꓢꓯꓼ ꓠꓲ ꓪꓴꓸ ꓕꓽ ꓫꓵꓻ ꓟꓳ ꓔꓵꓸ ꓓꓳ ꓡꓰ ꓗꓸ ꓠꓯꓸ ꓠꓴ ꓗꓸ ꓠꓯꓸ ꓖꓼ ꓬꓯꓼ ꓥꓳ ꓕꓱ ꓡꓱ ꓐꓯˍ꓿ ꓬꓰ-ꓢꓴ ꓡꓰ ꓒꓳꓹ ꓖꓶˍ ꓟ ꓠꓬ ꓡꓰ ꓐꓯˍ꓾ ꓞꓳ ꓫꓵꓻ ꓠꓬ ꓞꓳ ꓫꓵꓻ ꓔꓯ ꓔꓵꓸ ꓝꓲ ꓕꓲ ꓐꓯˍ꓿ ꓐꓯ ꓠꓲꓹ ꓫꓵˍ ꓟ ꓠꓬ ꓧꓪꓽ ꓖꓳ ꓓꓱ ꓫꓵꓻ ꓗꓷ ꓡꓰ ꓢꓴ ꓔꓯ ꓠꓬ ꓦ ꓗꓪ ꓫꓵꓻ ꓞꓹ ꓢꓴ ꓡꓰ ꓔꓵꓸ ꓐꓯˍ ꓟ ꓬꓲ ꓟꓸ ꓟꓲ ꓥ ꓐꓷ꓿ ꓠꓬꓲꓸ ꓟꓲ ꓟꓽ ꓦ ꓡꓱ ꓢꓴ ꓪꓴ-ꓢ ꓔꓯ ꓟꓽ ꓙꓳ ꓒꓵꓽ ꓢꓴ ꓬꓰ-ꓢꓴ ꓶꓼ ꓓꓳ ꓫꓱꓹ ꓓꓳ ꓔꓯ ꓟꓽ ꓑ ꓙꓽ ꓢꓲ ꓟꓽ ꓘꓳ ꓣꓴ ꓢꓴ ꓥ ꓕ ꓑꓳꓸ ꓠꓬ ꓧꓪꓽ ꓖꓳ ꓓꓱ ꓢꓯꓸ ꓔꓬ ꓥ ꓟꓲ ꓦ ꓠꓬ ꓫꓵꓻ ꓞꓹ ꓟ ꓥ ꓪ ꓐꓯ ꓠꓲꓹ ꓫꓵˍ ꓟ ꓕꓱ ꓟ ꓥ꓿ ꓶꓼ ꓓꓳ ꓫꓱꓹ ꓓꓳ ꓑ ꓙꓽ ꓡꓰ ꓕꓯꓽ ꓢꓲ ꓠꓬꓲ ꓦ ꓟ ꓢꓯꓸ ꓡ꓾ ꓪꓴ-ꓢ ꓔꓯ ꓮꓽ ꓐꓽ ꓐꓹ ꓐ ꓘꓴ ꓗꓴꓸ ꓡ꓾ ꓪꓴ-ꓢ ꓚꓱꓹ ꓮꓽ ꓙꓵ ꓢꓷꓸ ꓡ꓾ ꓪꓴ-ꓢ ꓠꓵꓻ ꓠꓲꓹ ꓑꓯꓹ ꓟꓶ ꓡ꓾ ꓝꓴꓲ ꓮꓸ ꓫꓵ ꓥ ꓟ ꓢꓷꓸ ꓓꓳ ꓡ꓾ ꓮꓽ ꓙꓵ ꓕꓱ ꓡꓱ ꓐꓰ ꓪꓴ-ꓢ ꓔꓯ ꓙꓳ ꓒꓵꓽ ꓗꓴꓸ ꓕꓱ ꓡꓱ ꓗꓷ ꓡ ꓟ ꓠꓬ ꓦ ꓢꓯꓸ ꓡ ꓕꓽ ꓢꓲ ꓪꓴ-ꓢ ꓔꓯ ꓧꓪꓽ ꓗꓴꓸ ꓟꓶ ꓢꓲꓽ ꓗꓴꓸ ꓡ ꓓꓴ ꓟ ꓥꓳ꓿ ꓦ ꓟꓽ ꓢꓯꓸ ꓡ ꓠꓬ ꓠꓬꓲꓸ ꓟꓲ ꓦ ꓟꓽ ꓢꓯꓸ ꓡ ꓢꓴ ꓣꓳ ꓙꓳ ꓔꓯ ꓠꓬꓲꓸ ꓟꓲ ꓟꓶꓽ ꓘꓶꓽ ꓕꓲ ꓗꓪ ꓪꓽ ꓘꓴ ꓬꓲ ꓗꓪ ꓡꓯ ꓥꓪꓽ ꓦ ꓒꓯꓼ ꓛꓲ ꓖꓶˍ ꓠꓲ ꓐꓯ ꓖꓶ ꓬꓲ ꓮꓽ ꓟꓽ ꓡ꓿ ꓕꓱ ꓡꓱ ꓔꓳ ꓫꓵꓽ ꓮ ꓡꓲ ꓥ ꓟꓲ ꓪꓽ ꓘꓴ ꓬꓲ ꓗꓪ ꓡ ꓠꓹ ꓟ ꓬꓲ ꓟꓽ ꓓꓵꓽ ꓙꓽ ꓡ꓿ ꓮ ꓡꓲꓳ ꓐꓯ ꓠꓬ ꓬꓲ ꓔꓯ ꓟ ꓫꓵꓻ ꓞꓹ ꓟ ꓑꓶꓸ ꓓꓴ ꓕꓱ ꓡꓱ ꓪꓴ-ꓢ ꓔꓯ ꓙꓳ ꓒꓵꓽ ꓠꓹ ꓟ ꓟꓲ ꓟꓽ ꓢꓯꓸ ꓡ꓾ ꓪꓴ-ꓢ ꓔꓯ ꓫꓱꓸ ꓖꓶ ꓠꓹ ꓟ ꓟꓲ ꓟꓽ ꓢꓯꓸ ꓡ꓾ ꓪꓴ-ꓢ ꓠꓲꓹ ꓡꓶꓽ ꓔꓯ ꓪꓴ-ꓢ ꓚꓱꓹ ꓗꓪ ꓛꓳ ꓫꓱꓽ ꓠꓹ ꓟ ꓬꓲ ꓟꓽ ꓓꓵꓽ ꓙꓽ ꓡ꓿ ꓪꓴꓸ ꓟ ꓠꓬ ꓦ ꓗꓪ ꓫꓵꓻ ꓞꓹ ꓢꓴ ꓥ ꓪ꓿ ꓖꓳ ꓡꓱ ꓥ ꓟ ꓑꓶꓸ ꓓꓴ ꓶꓼ ꓓꓳ ꓫꓱꓹ ꓓꓳ ꓑ ꓙꓽˍ ꓕꓯ ꓬꓳ-ꓦ ꓕꓳ 3 ꓕꓱ 16 ꓝꓲꓸ ꓐꓯˍ ꓟ ꓡꓰ ꓐꓰ ꓮꓽ ꓟ ꓥ ꓟꓲ ꓬꓲ ꓔꓯ ꓙꓵꓻ ꓠꓬ ꓢꓯꓸ ꓡ ꓢꓲ ꓠꓲ ꓕꓲ ꓞꓲꓼ ꓕꓲ ꓑ ꓟ ꓢꓯꓼ ꓟꓬ ꓟꓶˍ ꓥꓳ ꓐꓰ ꓐꓳ ꓔ ꓡꓳ꓿ ꓬꓳ-ꓦ ꓕꓳ ꓶ 6 ꓕꓱ 51 ꓝꓲꓸ ꓐꓰ 53 ꓝꓲꓸ ꓗꓪ ꓡꓳꓸ ꓠꓬ ꓕꓯ ꓡ ꓞꓳ 5000 ꓔꓯ ꓖꓶ ꓜꓽ ꓓꓳ ꓡꓰ ꓗꓸ ꓠꓯꓸ ꓬꓰ-ꓢꓴ ꓠꓬ ꓬꓲ ꓛꓳꓽ ꓒꓯꓹ ꓐꓴ ꓔꓯ ꓐꓯ ꓖꓶ꓿ ꓡ ꓞꓳ ꓮ ꓐꓲ ꓬꓲ ꓧꓪꓽ ꓟꓽ ꓜꓽ ꓬꓲ ꓫꓵꓽ ꓟꓽ ꓓꓳ ꓢꓴ ꓠꓬ ꓕꓲ ꓞꓲꓼ ꓕꓲ ꓑ ꓟ ꓢꓯꓼ ꓟꓬ ꓟꓽ ꓙꓳ꓿ ꓢꓯꓼ ꓟꓬ ꓝꓸ ꓟꓶ ꓠꓹ ꓟ ꓢꓯꓼ ꓟꓬ ꓖꓶ ꓠꓹ ꓟ ꓠꓬ ꓢꓯꓼ ꓟꓬ ꓑ ꓑ ꓠꓬ ꓥꓪ ꓖꓳ ꓓꓱꓽ ꓥ ꓡꓳ꓿ ꓢꓯꓼ ꓟꓬ ꓬꓲꓻ ꓙꓬ ꓠꓬ ꓥꓪ ꓫꓵꓽ ꓥ ꓡꓳ ꓐꓰ ꓬꓳ-ꓦ ꓕꓳ ꓶ 6 ꓕꓱ 51 53 ꓝꓲꓸ ꓗꓪ ꓐꓯ ꓖꓶ꓿ ꓖꓳ ꓡꓱ ꓐꓯ ꓓꓳ ꓡ ꓟ ꓠꓬ ꓬꓰ-ꓢꓴ ꓠꓬ ꓢꓯꓼ ꓟꓬ ꓥ ꓢꓲ ꓠꓬꓲ ꓬꓲ ꓠꓲ ꓟꓸ ꓩꓴ ꓡ ꓟ ꓶꓼ ꓓꓳ ꓫꓱꓹ ꓓꓳ ꓬꓲ ꓐꓯ ꓘꓶꓽ ꓔꓯ ꓙꓵꓻ ꓢꓲ ꓘꓳ ꓣꓴ ꓢꓴ ꓠꓬ ꓢꓯꓼ ꓟꓬ ꓝꓸ ꓟꓶˍ ꓟ ꓬꓲ ꓟꓸ ꓟꓲ ꓥ ꓪ꓿ ꓮ ꓡꓲꓳ ꓐꓯ ꓠꓬ ꓬꓳ-ꓦ ꓕꓳ ꓶ 1 ꓕꓱ 1 ꓝꓲꓸ ꓗꓪ ꓐꓯ ꓓꓯ ꓠꓬ ꓬꓲ ꓚꓰꓹ ꓪꓴꓸ ꓗꓪ ꓐꓯ ꓘꓶꓽ ꓙꓳˍ ꓡꓳ꓿ ꓐꓯ ꓘꓶꓽ ꓠꓬ ꓪꓴ-ꓢ ꓐꓰ ꓕꓲ ꓪꓺꓼ ꓔꓬ ꓡꓳ꓿ ꓐꓯ ꓘꓶꓽ ꓠꓬ ꓙꓳˍ ꓟ ꓥ ꓕ ꓑꓳꓸ ꓔꓯ ꓚꓰꓼ ꓢꓴ ꓥ ꓡꓳ ꓐꓰ ꓐꓳ ꓔ꓿ ꓐꓯ ꓘꓶꓽ ꓐꓯˍ ꓟ ꓠꓬ ꓬꓰ-ꓢꓴ ꓔꓯ ꓐꓯ ꓔꓬ꓿ ꓪꓴ-ꓢ ꓐꓯ ꓘꓶꓽ ꓠꓬ ꓬꓰ-ꓢꓴ꓿ ꓬꓰ-ꓢꓴ ꓟꓲ ꓠꓯ ꓓꓰ ꓗꓪ ꓧꓪꓽ ꓖꓳ ꓓꓱ ꓒꓬꓱꓼ ꓡ ꓕꓯ ꓥ ꓟꓲ ꓐꓹ ꓐ ꓪꓴ-ꓢ ꓡꓰ ꓥꓪ ꓔꓯ ꓐꓯ ꓝꓲˍ ꓟ ꓡꓰ ꓟꓽ ꓥ ꓠꓬ ꓥꓪ ꓠꓱꓸ ꓐꓯꓼ ꓥꓪ ꓠꓲꓹ ꓡꓶꓽ ꓗꓪ ꓐꓰ ꓮꓸ ꓫꓵ ꓕꓲ ꓘꓶꓽ ꓡꓰ ꓟꓽ ꓫꓸ ꓕꓱ꓿ ꓬꓰ-ꓢꓴ ꓕꓲ ꓐꓯ꓿ ꓬꓰ-ꓢꓴ ꓠꓬ ꓪꓴ-ꓢ ꓐꓯ ꓘꓶꓽ ꓥ ꓢꓲ ꓠꓬꓲ ꓪꓴ-ꓢ ꓬꓲ ꓐꓯ ꓠꓲꓹ ꓫꓵˍ ꓟ ꓙꓵꓽ ꓠꓬ ꓬꓰ-ꓢꓴ ꓗꓪ ꓐꓰ ꓐꓯ ꓓꓳ ꓡ ꓟ ꓥ ꓙꓳ꓿ ꓖꓳ ꓠꓬꓲ ꓥꓪ ꓧꓪꓽ ꓜꓽ ꓐꓯˍ ꓟ ꓠꓬ ꓬꓰ-ꓢꓴ ꓬꓲ ꓐꓯ ꓘꓶꓽ ꓔꓯ ꓘꓳ ꓣꓴ ꓢꓲ ꓠꓬꓲ ꓠꓲꓹ ꓟ ꓠꓯꓸꓼ ꓗꓪ ꓘꓳ ꓣꓴ ꓓꓵꓽ ꓡꓰ ꓢꓲ ꓠꓬꓲ ꓙꓵꓻ ꓢꓲ ꓒꓵꓽ ꓛꓳ ꓙꓰ ꓐꓯˍ ꓟ ꓬꓲ ꓟꓸ ꓟꓲꓽ ꓥ ꓡꓳ꓿ ꓥꓪ ꓫꓵꓽ ꓓꓳ ꓐꓯˍ ꓟ ꓥ ꓟꓲ ꓬꓰ-ꓢꓴ ꓠꓲ ꓟꓸ ꓔ ꓟ ꓕꓵꓼ ꓪ ꓕꓵꓼ ꓚꓱꓹ ꓮꓽ ꓙꓵ ꓟ ꓔꓯ ꓛꓳ ꓢꓲ ꓘꓳ ꓣꓴ ꓢꓲ ꓒꓵꓽ ꓛꓳ ꓙꓰ ꓐꓯˍ ꓟ ꓬꓲ ꓟꓸ ꓟꓲꓽ ꓟ ꓠꓬ ꓕꓱ ꓡꓱ ꓫꓵꓽ ꓔꓯ ꓐꓯ ꓔꓬ ꓐꓷ꓿ ꓖꓳ ꓡꓱ ꓬꓰ ꓔꓬ ꓢꓴ ꓥ ꓕ ꓑꓳꓸ ꓠꓬ ꓦ ꓢꓯꓸ ꓡ ꓟ ꓔꓯ ꓟꓳꓸ ꓖꓳ ꓔꓬ ꓓꓴ ꓟ ꓥꓳ꓿ ꓪꓴ-ꓢ ꓔꓯ ꓙꓳ ꓒꓵꓽ ꓗꓳꓸ ꓡ ꓪꓴ-ꓢ ꓔꓯ ꓢꓯꓸ ꓔꓬ ꓪꓴ-ꓢ ꓠꓯꓸꓼ ꓗꓪ ꓔꓬ ꓐ ꓡ ꓟ ꓠꓬ ꓦ ꓢꓯꓸ ꓡ ꓧꓪ ꓠꓲ ꓥꓳ꓿ ꓖꓳ ꓟ ꓔꓯ ꓢꓲ ꓗꓪ 1 ꓘꓳ-ꓡꓲ-ꓕꓴ ꓕꓳ ꓶ 13 ꓕꓱ 4 ꓝꓲꓸ 7 ꓝꓲꓸ ꓗꓪ ꓠꓵꓻ ꓠꓲꓹ ꓕꓱ ꓕꓲ ꓘꓶꓽ ꓟ ꓬꓲ ꓟꓸ ꓟꓲꓽ ꓟ ꓮꓽ ꓟꓬꓹ ꓫꓵꓽ ꓒꓶꓻ ꓓꓳ ꓡ ꓡꓳ꓿ ꓠꓵꓻ ꓠꓲꓹ ꓠꓬ ꓠꓲꓹ ꓟ ꓫꓵˍ ꓡꓳ꓿ ꓠꓲꓹ ꓟ ꓙꓲˍ ꓡꓳ꓿ ꓟꓽ ꓟꓯꓻ ꓦꓯꓸ꓾ ꓟꓽ ꓘꓶꓽ ꓘꓹ꓾ ꓟꓬꓱ ꓓꓳꓽ ꓟꓽ ꓧꓪ꓾ ꓡꓳꓸ ꓟꓽ ꓐꓬꓽˍ ꓟ ꓟꓽ ꓬꓰ꓾ ꓚꓲꓸ ꓛꓬ ꓙꓲ ꓖꓴ ꓟꓽ ꓧꓪ꓾ ꓟꓽ ꓠꓲꓹ ꓜꓲ꓾ ꓠꓲꓹ ꓟ ꓟꓽ ꓗꓷ꓾ ꓥꓶˍ ꓟ ꓔꓯ ꓟꓽ ꓗꓹ ꓛꓲ꓾ ꓔꓱꓹˍ ꓟ ꓔꓯˍ ꓡꓰꓽ ꓗꓹ ꓛꓲˍ ꓡꓳ꓿ ꓕꓱ ꓟ ꓠꓬ ꓦ ꓢꓯꓸ ꓡ ꓠꓽ ꓔ ꓓꓴ ꓟ ꓕꓱ ꓟꓬ ꓫꓵꓽ ꓟ ꓠꓬ ꓪꓴ-ꓢ ꓗꓪ ꓐꓰ ꓡꓻˍ ꓟ ꓠꓵꓻ ꓠꓲꓹ ꓠꓯꓸꓼ ꓗꓪ ꓕꓱ ꓞꓹ ꓟ ꓐꓯ ꓘꓶꓽ ꓥ ꓢꓲ ꓠꓬꓲꓸ ꓟꓲ ꓣꓳ ꓟꓲ ꓠꓯ ꓗꓪ ꓢꓯꓸ ꓔꓯ ꓕꓯ ꓕꓱ ꓟꓬ ꓫꓵꓽ ꓟ ꓢꓯꓸ ꓠꓽ ꓔꓳ ꓫꓵꓽ꓿ ꓠꓲꓹ ꓟ ꓫꓵ ꓐꓯˍ ꓟ ꓠꓬ ꓕꓲ ꓧꓪꓹ ꓕꓲ ꓧꓪꓹ ꓓꓵꓽ ꓙꓽ ꓥꓳ ꓐꓯ ꓠꓬ ꓠꓲꓹ ꓟ ꓫꓵ ꓟꓽ ꓘꓴ ꓕꓯ ꓠꓬ ꓮꓸ ꓫꓵ ꓥ ꓟꓲ ꓒꓬꓱꓼ ꓡ ꓟꓽ ꓓ ꓓꓴ ꓟ ꓥꓳ꓿ ꓬ-ꓗꓴ ꓕꓳ ꓶ ꓗꓪ ꓥ ꓟꓲ ꓟꓲꓽ ꓣꓱꓽ ꓡꓳꓸ ꓣꓱꓽ ꓢꓴ ꓟꓶꓽ ꓦ ꓠꓯꓼ ꓐꓰ ꓟꓶꓽ ꓦ ꓡꓶꓻ ꓟꓽ ꓟꓶ ꓔ ꓑꓳꓸ ꓠꓲꓹ ꓟ ꓫꓵ ꓠꓬꓲˍ ꓟ ꓡꓰ ꓐꓰ ꓢꓲ ꓒꓽ ꓡ ꓙ ꓟꓴˍ ꓟ ꓔꓯˍ ꓟꓲ ꓠꓲꓹ ꓟ ꓫꓵ ꓢꓲ ꓦꓴꓽ ꓠꓬ ꓕꓱ ꓡꓱ ꓟꓸ ꓔ ꓓꓴ ꓟ ꓥꓳ꓿ ꓠꓲꓹ ꓟ ꓫꓵ ꓐ ꓡ ꓟ ꓠꓬ ꓠꓲꓹ ꓟ ꓫꓵˍ ꓟ ꓠꓬ ꓜꓲꓽ ꓘꓴ ꓠꓲꓹ ꓙꓳˍ ꓟ ꓐꓰ ꓠꓲꓹ ꓟ ꓠꓴꓽˍ ꓟ ꓕꓱ ꓢ ꓟ ꓟ ꓠꓬ ꓬꓲ ꓟꓸ ꓟꓲ ꓠꓬ ꓕꓲ ꓐꓴ ꓗꓪ ꓐꓴ ꓔꓬ ꓫꓵꓽ ꓥ꓿ ꓠꓲꓹ ꓟ ꓫꓵ ꓕꓽ ꓢꓲ ꓠꓲꓹ ꓟ ꓠꓴꓽ ꓐ ꓡ꓾ ꓜꓲꓽ ꓘꓴ ꓠꓲꓹ ꓙꓳ ꓕꓽ ꓢꓲ ꓠꓲꓹ ꓟ ꓗꓷ ꓫꓵ ꓐ ꓡ꓾ ꓠꓲꓹ ꓟ ꓗꓷ ꓠꓴꓽ ꓐ ꓡ ꓕꓱ ꓡꓱ ꓔꓳ ꓫꓵꓽ ꓥ ꓐꓷ꓿ ꓠꓲꓹ ꓟ ꓫꓵˍ ꓟ ꓕꓱ ꓡꓱ ꓟ ꓢꓯꓸ ꓡ ꓠꓹ ꓔꓳ ꓬꓯꓼ ꓠꓯ ꓶꓼ ꓓꓳ ꓫꓱꓹ ꓓꓳ ꓑ ꓙꓽ ꓕꓯ ꓟꓶꓽ ꓦ ꓦ ꓡ ꓕꓯ ꓪꓰꓼ ꓔꓯ ꓢꓯꓸ ꓡ ꓝꓲˍ ꓟ ꓡꓰ ꓐꓰ ꓕꓲ ꓡꓰ ꓣꓳ ꓞꓳ ꓦ ꓥ ꓟꓲ ꓪꓴ-ꓢ ꓟꓸ ꓟꓲ ꓑ ꓙꓽ ꓕꓯ ꓠꓲꓹ ꓟ ꓫꓵˍ ꓟ ꓠꓲꓹ ꓟ ꓕꓱ ꓕꓲ ꓙꓴꓽ ꓟ ꓢꓯꓸ ꓡ ꓠꓹ ꓔꓳ ꓫꓵꓽ ꓥ ꓪ꓿ ꓠꓲꓹ ꓟ ꓙꓲˍ ꓟ ꓠꓲꓹ ꓟ ꓙꓲˍ ꓟ ꓐꓯˍ ꓟ ꓠꓬ ꓢꓴ ꓔꓯ ꓟꓽ ꓫꓸ ꓡꓰ ꓝꓲˍ ꓟ ꓮ ꓡꓲ ꓥ ꓢꓴ ꓔꓯ ꓟꓽ ꓠ ꓡꓰ ꓝꓲˍ ꓟ ꓠꓯ ꓠꓲꓹ ꓟ ꓙꓲˍ ꓕꓯ ꓠꓬ ꓢꓴ ꓔꓯ ꓗꓸ ꓛꓳꓽ ꓗꓸ ꓠꓬꓲˍ ꓟꓲ ꓣꓳ ꓐꓯ ꓠꓲꓹ ꓟꓽ ꓫꓵ꓿ ꓣꓳ ꓠꓲꓹ ꓟ ꓙꓲˍ ꓟ ꓑꓶꓸ ꓓꓴ ꓥ ꓢꓴ ꓔꓯ ꓗꓹ ꓛꓲ ꓡꓰ ꓝꓲˍ ꓟ ꓢꓴ ꓔꓯ ꓠꓲꓹ ꓟ ꓢ ꓡꓰ ꓝꓲˍ ꓟ ꓳꓸ ꓟ ꓠꓬ ꓠꓲꓹ ꓟ ꓙꓲˍ ꓟ ꓐꓯˍ ꓟ ꓕꓱ ꓡꓱ ꓫꓵꓽ ꓕꓯ ꓐꓯˍ꓿ ꓟꓽ ꓟꓯꓻ ꓦꓯꓸ ꓐꓯˍ ꓟ ꓥꓳ ꓐꓯ ꓠꓬꓲ ꓢꓴ ꓙꓳˍ ꓟ ꓔꓯ ꓢꓴ ꓪꓴꓸˍ ꓟ ꓔꓯ ꓢꓴ ꓜꓽ ꓪꓴꓸˍ ꓟ ꓔꓯ ꓠꓲꓹ ꓟ ꓠꓯꓸꓼ ꓗꓪ ꓗꓹ ꓟꓽ ꓛꓵꓽ ꓛꓵꓽ ꓟꓽ ꓔ ꓟ ꓥꓪ ꓟꓽ ꓜꓽ ꓪ ꓬꓲ ꓓꓰꓽ ꓜꓽ ꓪ ꓥ ꓕꓱ ꓟ ꓐꓯ ꓓꓴ ꓟ ꓠꓲꓹ ꓟ ꓠꓯꓸꓼ ꓗꓪ ꓠꓲꓹ ꓟ ꓟꓽ ꓢ ꓥꓳ ꓐꓯ ꓠꓬ ꓟꓬ ꓦꓯꓸ ꓟ ꓠꓲꓹ ꓟ ꓙꓳ ꓫꓵꓽ ꓠꓲꓹ ꓟ ꓦꓯꓸ ꓓꓴ ꓟ ꓕꓱ ꓡꓱ ꓫꓵꓽ ꓟ ꓠꓬ ꓦꓯꓸ ꓟ ꓠꓲꓹ ꓟ ꓠꓬ ꓫꓵꓻ ꓝꓲ ꓢꓲ ꓠꓬꓲ ꓟꓽ ꓟꓯꓻ ꓦꓯꓸ ꓟ ꓠꓲꓹ ꓟ ꓕꓱ ꓡꓱ ꓐꓰ ꓪꓴ-ꓢ ꓟꓸ ꓟꓲ ꓗꓪ ꓐꓰ ꓢꓯꓸ ꓡ ꓝꓲ ꓢꓲ ꓠꓬꓲ ꓪꓴ-ꓢ ꓡꓰ ꓬꓲ ꓔꓯ ꓖꓶ ꓤ ꓫꓱꓹ ꓤ ꓧꓳꓽ ꓖꓶ ꓐꓷ ꓗꓹ ꓛꓲ ꓙꓰ ꓐꓯ ꓓꓴ ꓟ ꓬꓲ ꓑꓶꓸ ꓓꓴ ꓣꓳꓽ ꓟꓲ ꓗꓹ ꓛꓲ ꓙ ꓠ ꓔꓳꓸ ꓫꓵꓽ ꓥ ꓪ꓿ ꓖꓳ ꓡꓱ ꓠꓬꓲ ꓕꓲ ꓧꓪꓹ ꓕꓲ ꓧꓪꓹ ꓮꓳ ꓐ ꓡꓰ ꓟ ꓒꓴ ꓐꓶꓽ ꓓꓴ ꓟ ꓮ ꓟꓶ ꓕꓲ ꓠꓬꓲ ꓟ ꓗꓪ ꓧꓪꓰ ꓠꓸ ꓡꓲ ꓗꓪ ꓥ ꓟꓲ ꓠꓬꓲꓽ ꓢꓯꓹ ꓐ ꓮꓳ ꓐ ꓡꓰ ꓟ ꓪ ꓡꓰ ꓙꓳ ꓙꓳ